ꓠꓲꓹ ꓠꓴ ꓟ ꓬꓲꓼ ꓤ ꓠꓬꓲ ꓤ ꓐꓴ꓾ ꓠꓬꓲꓸ ꓠꓬꓲ ꓥꓯ ꓙꓲˍ ꓟ ꓠꓽ ꓥꓪ ꓠꓬꓲ ꓧꓪ ꓒꓴ ꓫꓵꓸ ꓥꓳ ꓗꓪ ꓐꓰ ꓐꓯ ꓠꓬ ꓖꓴ ꓩ ꓡꓯꓸ ꓓꓰ ꓐꓯˍ ꓟ ꓠꓬꓲꓸ ꓠꓬꓲ ꓛꓲ ꓡꓳ꓿ ꓫꓸ ꓠꓯꓸ ꓟꓶ ꓘꓶꓽ ꓠꓬ ꓢꓯꓸ ꓬꓲꓼ ꓡ ꓑꓮꓲ ꓛꓲ ꓡꓳ꓿ ꓮꓸ ꓫꓵ ꓑꓶꓸ ꓓꓴ ꓢꓲ ꓒꓽ ꓬꓰ-ꓢꓴ ꓫꓵꓻˍ ꓟ ꓦꓬꓼ ꓠꓬꓲ ꓔꓯ ꓙꓲˍ ꓟ ꓠꓽ ꓥꓪ ꓠꓬꓲ ꓐꓰ ꓐꓯˍ ꓡ ꓥ ꓡꓳ꓿ ꓢꓲ ꓒꓽ ꓬꓰ-ꓢꓴ ꓠꓬ ꓣꓳ ꓐꓱ ꓶ ꓢꓯꓼ ꓠꓬ ꓖꓶ ꓗꓷ ꓢꓲ ꓠꓬꓲ ꓫꓵꓻˍ ꓟ ꓔꓯ ꓧꓪꓸ ꓡꓰ ꓠꓹ ꓟ ꓐꓱ ꓶ ꓬꓲ ꓠꓬ ꓧꓶꓸ ꓕꓲ ꓫꓵꓽ ꓗꓷꓳ꓿ ꓣꓳ ꓐꓱ ꓶ ꓥꓳ꓿ ꓬꓲ ꓠꓴ ꓠꓲꓹ ꓥꓯ ꓣꓳ ꓐꓱ ꓶ ꓮ ꓟꓬ ꓗꓪ ꓛꓲ ꓙꓳˍ ꓡ ꓐꓯˍ ꓟ ꓔꓯ ꓢꓷꓸ ꓡꓰ ꓝꓲ ꓓꓴ ꓥꓳ꓿ ꓠꓬꓲꓸ ꓠꓬꓲ ꓥꓯ ꓣꓳ ꓝꓴꓲ ꓮꓽ ꓙꓵ ꓗ ꓖꓶ ꓟꓶ ꓠꓹ ꓟ ꓐꓱ ꓶ ꓢꓲ ꓒꓽ ꓬꓰ-ꓢꓴ ꓠꓬ ꓬꓲ ꓖꓳ ꓓꓱꓽˍ ꓐꓰ ꓬꓲ ꓫꓵꓽ ꓧꓳꓸ ꓗꓷ ꓗꓪ ꓛꓲ ꓣꓳ ꓔꓯ ꓠꓲꓹ ꓠꓴˍ ꓟ ꓬꓲ ꓢꓷꓸ ꓡꓰ ꓓꓴ ꓦꓬꓼ ꓠꓬꓲ ꓥ ꓡꓳ꓿ ꓟꓲ ꓠꓯ ꓕꓱ ꓟ ꓗꓪ ꓠꓬ ꓢꓯꓼ ꓙꓳ ꓢꓴ ꓐꓴ ꓪꓽ ꓠꓬꓲ ꓢꓴ ꓐꓴˍ ꓡꓰ ꓧꓪꓸ ꓡꓰˍ ꓥꓳ ꓐꓯ ꓥ ꓟꓲ ꓢꓲ ꓒꓽ ꓬꓰ-ꓢꓴ ꓙ ꓖꓴ ꓗꓪ ꓠꓬ ꓪꓴ-ꓢ ꓔꓯ ꓦ ꓡꓱ ꓢꓴ ꓙꓲˍ ꓟ ꓬꓰ ꓢꓴ ꓐꓴ ꓢꓲꓽ ꓫꓬ ꓢꓴ ꓐꓴˍ ꓡꓰ ꓧꓪꓸ ꓡꓰˍ ꓟ ꓥ ꓡꓳ꓿ ꓖꓳ ꓡꓱ ꓠꓬꓲ ꓠꓬꓲꓸ ꓠꓬꓲ ꓥꓯ ꓚ ꓚꓲꓸ ꓧꓪꓽ ꓚꓲꓸ ꓠꓹ ꓟ ꓮꓸ ꓓꓲꓽ ꓣꓴ ꓚꓲ ꓓꓰꓽ ꓡꓰˍ ꓟ ꓦꓬꓼ ꓠꓬꓲ ꓕꓲ ꓠꓬꓲ ꓥꓳ꓿ ꓧꓪꓽ ꓟꓽ ꓚ ꓪ ꓡꓰ ꓠꓹ ꓟ ꓮꓸ ꓓꓲꓽ ꓣꓴ ꓚꓲˍ ꓡꓳ꓿ ꓝꓮꓲ ꓣꓳ ꓠꓲꓹ ꓫꓵˍ ꓟ ꓔꓯ ꓟꓽ ꓣꓱꓽ ꓬꓰ ꓢꓲ ꓒꓽ ꓬꓰ-ꓢꓴ ꓣꓳ ꓐꓱ ꓶ ꓢꓯꓼ ꓟꓬ ꓖꓶ ꓗꓷ ꓟ ꓬꓲ ꓐꓲ ꓕꓲ ꓪꓽ ꓣꓳ ꓠꓲꓹ ꓟ ꓫꓸ ꓠꓹ ꓟ ꓥꓳ ꓠꓹ ꓟ ꓬꓲ ꓐꓲ ꓕꓲ ꓪꓽ ꓔ ꓠꓹ ꓟ ꓣꓳ ꓢꓯꓼ ꓕꓴ ꓙꓰ ꓠꓹ ꓔ ꓟ ꓥ ꓡꓳ꓿ ꓟꓲ ꓠꓯ ꓕꓱ ꓟ ꓗꓪ ꓫꓸ ꓓꓲ ꓡꓰˍ ꓟ ꓠꓲꓹ ꓫꓸ ꓟꓬ ꓫꓸ ꓓꓴ ꓮꓽ ꓙꓵ ꓬꓲ ꓔꓳꓹ ꓜꓳꓽ ꓢꓲ ꓠꓬꓲ ꓡꓯꓼ ꓐꓳ ꓔꓶꓸ ꓓꓴ ꓕꓯꓽ ꓢꓲ ꓗꓪ ꓣꓳ ꓐꓱ ꓶ ꓢꓯꓼ ꓟꓬ ꓖꓶ ꓗꓷꓳ꓿ ꓖꓳ ꓡꓱ ꓠꓬꓲ ꓣꓳ ꓥ ꓟꓲ ꓢꓯꓸ ꓬꓲꓼ ꓡ ꓑꓮꓲ ꓖꓳ ꓟ ꓔꓯ ꓘꓳ ꓣꓴ ꓠꓹ ꓟ ꓐꓱ ꓶ ꓣꓳ ꓮꓸ ꓫꓵ ꓬꓰ ꓠꓬꓲˍ ꓡ ꓐꓯ ꓠꓬ ꓣꓳ ꓚꓲꓸ ꓛꓬ ꓡꓯꓼ ꓐꓳ ꓔꓶꓸ ꓓꓴ ꓑꓱꓹ ꓔ ꓢꓲ ꓠꓬꓲ ꓢꓲ ꓒꓽ ꓬꓰ-ꓢꓴ ꓐꓰ ꓕꓲ ꓪꓽ ꓞꓳ ꓙꓳ ꓠꓹ ꓟ ꓥꓳ꓿ ꓢꓲ ꓒꓽ ꓬꓰ-ꓢꓴ ꓡꓰ ꓮ ꓡꓲ ꓐꓯˍ ꓐꓯ ꓠꓬ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓬ ꓬꓲ ꓡꓯꓼ ꓗꓸ ꓥꓳ꓾ ꓬꓲ ꓢꓲꓹ ꓒꓬꓽ ꓥꓳ ꓐꓰ ꓐꓯ ꓔ ꓡꓳ꓿ ꓙꓲˍ ꓟ ꓬꓰ-ꓢꓴ ꓥ ꓕ ꓑꓳ ꓟꓴꓽ ꓗꓪ ꓗꓴꓷꓼ ꓗꓪ ꓓꓯ ꓙꓰˍ ꓥꓳ ꓐꓰ ꓟꓸ ꓟꓲ ꓗꓪ ꓟꓽ ꓐꓳ ꓔ꓿ ꓟꓸ ꓟꓲ ꓗꓪ ꓮ ꓡꓲ ꓐꓳ ꓔ ꓐꓯ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓔꓯ ꓠꓲꓹ ꓠꓴ ꓢꓴ ꓐꓴˍ ꓐꓰ ꓢꓲ ꓒꓽ ꓬꓰ-ꓢꓴ ꓐꓰ ꓕꓲ ꓪꓽ ꓚꓲꓸ ꓛꓬ ꓡꓯꓼ ꓐꓳ ꓔꓶꓸ ꓓꓴ ꓑꓱꓹ ꓢꓲ ꓙꓲ-ꓢꓴ ꓐꓴˍ ꓡꓰ ꓟꓴꓽ ꓗꓪ ꓗꓴꓷꓼ ꓗꓪ ꓛꓲ ꓬꓰˍ ꓥꓳ꓿ ꓖꓳ ꓡꓱ ꓠꓬꓲ ꓕꓱ ꓡꓱ ꓢꓲꓽ ꓫꓬ ꓠꓹ ꓟ ꓐꓱ ꓶ ꓢꓲ ꓒꓽ ꓬꓰ-ꓢꓴ ꓐꓰ ꓕꓲ ꓡꓬ ꓔꓬ ꓠꓹ ꓟ ꓚꓲꓸ ꓛꓬ ꓡꓯꓼ ꓐꓳ ꓔꓶꓸ ꓓꓴ ꓑꓱꓸ ꓠꓹ ꓟ ꓠꓬ ꓣꓳ ꓚꓲꓸ ꓓꓲ ꓡꓬ ꓟ ꓥ ꓡꓳ꓿ ꓟꓬꓽ ꓠꓬꓲ ꓐꓶꓹ ꓠꓬꓲ ꓟꓽ ꓙꓲ ꓟꓽ ꓔꓱꓹ ꓜꓳꓽˍ ꓟ ꓔꓯ ꓫꓵꓻ ꓢꓲ ꓠꓬꓲ ꓔꓱꓹ ꓜꓳꓽˍ ꓟ ꓧꓳꓽ ꓠꓹ ꓟ ꓐꓱ ꓶ ꓣꓳ ꓚꓲꓸ ꓓꓲ ꓡꓬ ꓟ ꓥ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓣꓳ ꓐꓱ ꓶ ꓢꓯꓼ ꓟꓬ ꓖꓶ ꓗꓷ ꓟ ꓠꓽ ꓥꓪ ꓠꓬꓲ ꓕꓱ ꓕꓲ ꓠꓬꓲ ꓗꓪ ꓣꓳ ꓥ ꓟꓲ ꓢꓲ ꓒꓽ ꓬꓰ-ꓢꓴ ꓐꓱ ꓶ ꓢꓯꓼ ꓟꓬ ꓖꓶ ꓐ ꓡ ꓠꓹ ꓟ ꓐꓰ ꓪꓴ-ꓢ ꓠꓲꓹ ꓫꓵˍ ꓟ ꓔꓯ ꓣꓳ ꓬꓰ ꓙꓰ ꓠꓹ ꓟ ꓢꓯꓼ ꓕꓴ ꓙꓲ ꓓꓴ ꓬꓰ ꓡꓯ꓿ ꓮꓽ ꓙꓵ ꓢꓴ ꓔꓯ ꓫꓸ ꓟꓳ꓿